ꓢꓲ ꓒꓽ ꓠꓯꓸ ꓗꓪ ꓮꓽ ꓙꓵ ꓢꓴ ꓔꓯ ꓧꓪꓸ ꓧꓪ ꓐꓯ ꓡꓯꓼ ꓑꓯ ꓝꓸ ꓩꓴ ꓡ ꓥꓳ꓿ ꓣꓳ ꓟꓲ ꓠꓯ ꓞꓳ ꓤ ꓐꓴ ꓠꓬ ꓢꓸ ꓙꓵꓻˍ ꓟ ꓟꓶꓼ ꓙꓵꓻˍ ꓟ ꓠꓲꓹ ꓢꓸ ꓟꓬ ꓝꓸ ꓓꓴ ꓔꓳ ꓜꓳꓽˍ ꓟ ꓔꓯ ꓧꓶꓸ ꓜꓴˍ ꓡꓳ꓿ ꓮꓽ ꓟ ꓥ ꓟꓲ ꓕꓲ ꓫꓵꓽ ꓔꓯ ꓔꓳ ꓜꓳꓽ ꓠꓲꓹ ꓟꓽ ꓫꓵ꓾ ꓮꓽ ꓟ ꓥ ꓟꓲ ꓠꓲꓹ ꓢꓸ ꓠꓲꓹ ꓟꓽ ꓫꓵ꓾ ꓮꓽ ꓟ ꓥ ꓟꓲ ꓠꓲꓹ ꓥꓳ ꓠꓲꓹ ꓟꓽ ꓫꓵ꓿ ꓕꓱ ꓟ ꓠꓬ ꓟꓲ ꓠꓯ ꓞꓳ ꓤ ꓡꓲꓽ ꓥ ꓡꓳ꓿ ꓢꓸ ꓠꓯ ꓠꓽ ꓦꓬꓼ ꓠꓬꓲ ꓗꓪ ꓣꓳ ꓐꓳ ꓓꓽ ꓪ ꓟ ꓢꓯꓼ ꓕꓳ ꓠꓬ ꓟ-ꓕꓲ ꓕꓳ ꓶ 11 ꓕꓱ 21 ꓝꓲꓸ ꓗꓪ ꓟꓲ 27 ꓝꓲꓸ ꓗꓪ ꓞꓲ ꓥ ꓡꓳ꓿ ꓢꓲ ꓒꓽ ꓬꓰ-ꓢꓴ ꓠꓬ ꓒ-ꓡꓲ-ꓢꓷ ꓐꓴ ꓐꓰ ꓙꓴꓽ ꓗ ꓟꓸ ꓒ ꓐꓴ ꓔꓲ ꓒ ꓓꓽ ꓟ ꓐꓴ ꓬꓲ ꓪꓽ ꓡꓯꓼ ꓞꓲ ꓗꓪ ꓮꓽ ꓘꓶꓸ ꓢꓸ ꓙꓵꓻˍ ꓥꓳ ꓐꓰ ꓬꓲ ꓞꓲ ꓜꓴ ꓐꓴ ꓔꓯ ꓐꓯ ꓟꓴ ꓖꓶˍ ꓕꓯ ꓒꓲ-ꓕꓱ ꓠꓬ ꓟꓸ ꓒ ꓠꓴ ꓔꓯ ꓕꓱ ꓡꓱ ꓗꓷ ꓡꓰ ꓟꓽ ꓓ꓾ ꓕꓱ ꓡꓱ ꓟꓽ ꓗꓷ ꓡꓰ ꓝꓲ꓾ ꓪꓴ-ꓢ ꓠꓬ ꓕꓱ ꓡꓱ ꓠꓴ ꓔꓯ ꓕꓱ ꓡꓱ ꓟꓽ ꓗꓷ ꓡꓰ ꓝꓲ ꓐꓯ ꓢꓲ ꓠꓬꓲ ꓒ ꓬꓰ-ꓢꓴ ꓚꓱꓹ ꓔꓯ ꓬꓲ ꓡꓰ ꓕꓽˍ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓬꓲ ꓔꓯ ꓢꓸ ꓓꓯ ꓥꓪ ꓗꓸ ꓠꓯꓸ ꓢꓲ ꓗꓪ ꓙꓲ ꓡꓯ ꓐꓯ ꓢꓲ ꓠꓬꓲ ꓒꓲ-ꓕꓱ ꓔꓯ ꓕꓽˍ ꓡꓳ꓿ ꓟ ꓠꓬ ꓣꓳ ꓢꓸ ꓠꓯ ꓠꓽ ꓦꓬꓼ ꓠꓬꓲ ꓗꓪ ꓣꓳ ꓣꓳ ꓟ ꓢꓯꓼ ꓕꓳ ꓶ ꓥ ꓡꓳ꓿ ꓣꓳ ꓟꓲ ꓠꓯ ꓞꓳ ꓤ ꓠꓬ ꓢꓸ ꓙꓵ ꓟꓳꓼ ꓙꓱ ꓔꓯ ꓜꓳꓺˍ ꓥ ꓟꓲ ꓪꓴ-ꓢ ꓠꓬ ꓟ ꓔꓯ ꓮꓸ ꓫꓵ ꓑꓶꓸ ꓓꓴ ꓠꓲꓹ ꓫꓵˍ ꓡ꓿ ꓣꓳ ꓬꓲ ꓪꓴꓸ ꓕꓲ ꓫꓵꓽ ꓓꓵꓽ ꓙꓽ ꓠꓬꓲ ꓓꓴ ꓟ ꓠꓬ ꓢꓲ ꓒꓽ ꓬꓰ-ꓢꓴ ꓠꓬ ꓬꓲ ꓟꓽ ꓟꓶ ꓫꓬ ꓬꓲ ꓫꓵꓻ ꓟ ꓬꓲ ꓢꓷꓸˍ ꓡꓳ꓿ ꓬꓲ ꓠꓬ ꓮꓽ ꓘꓶꓸ ꓢꓸ ꓙꓵ ꓟꓳꓼ ꓙꓱˍ ꓟ ꓬꓲ ꓢꓷꓸˍ ꓡꓳ꓿ ꓖꓳ ꓡꓱ ꓥ ꓟꓲ ꓬꓲ ꓠꓬ ꓕꓲ ꓠꓬꓲ ꓕꓲ ꓠꓬꓲ ꓬꓲ ꓙꓲꓽ ꓙꓳˍ ꓟ ꓔꓯ ꓗꓹ ꓞꓲꓼ ꓞꓲꓼ ꓡꓰ ꓪꓰꓽ ꓡꓰ ꓬꓲ ꓬꓰ ꓐ ꓡꓰˍ ꓡꓳ꓿ ꓣꓳ ꓥ ꓠꓬ ꓢꓸ ꓠꓯ ꓟꓽ ꓥ ꓠꓬ ꓝꓲ ꓕꓲ ꓠꓽ ꓮ ꓐ ꓚꓲ ꓕꓲ ꓟ ꓗꓪ ꓣꓳ ꓫꓵꓻ ꓥꓳ꓾ ꓢꓴ ꓡꓰ ꓣꓳ ꓔꓯ ꓓꓶꓽ ꓡ ꓥꓳ꓾ ꓔꓲꓸ ꓡ ꓥꓳ꓾ ꓢꓸ ꓝꓲꓸ ꓡ ꓥꓳ ꓐꓰ ꓣꓳ ꓢꓷꓸˍ ꓕꓯ ꓣꓳ ꓮ ꓡꓲ ꓠꓬꓲ ꓜꓽ ꓟꓲ ꓓꓳꓹ ꓟꓲ ꓬꓲꓼ ꓔ ꓟꓬꓱ ꓡ꓿ ꓮ ꓡꓲ ꓥ ꓟꓲ ꓣꓳ ꓠꓬ ꓔꓬ ꓟ ꓟꓽ ꓗꓹ ꓝꓲ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓮꓸ ꓫꓵ ꓔꓯ ꓥ ꓟꓲ ꓪꓴ-ꓢ ꓠꓲꓹ ꓡꓶꓽ ꓪꓴ-ꓢ ꓡꓳꓸ ꓕꓲ ꓒꓳꓹ ꓟ ꓗꓪ ꓐꓰ ꓬꓲ ꓡꓳꓸ ꓢꓲ ꓠꓬꓲ ꓞꓳ ꓙꓳ ꓙꓰˍ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓒꓲ-ꓕꓱ ꓔꓯ ꓠꓴ ꓠꓬ ꓪꓴ-ꓢ ꓓꓵꓽ ꓙꓽˍ ꓟ ꓡꓰ ꓐꓰ ꓟꓽ ꓓꓵꓽ ꓙꓽ ꓐꓰ ꓟꓲ ꓠꓯ ꓞꓳ ꓤ ꓓꓵꓽ ꓙꓽˍ ꓕꓲ ꓒꓳꓹ ꓟ ꓗꓪ ꓐꓰ ꓠꓴ ꓓꓵꓽ ꓙꓽ ꓔꓬ ꓡꓳ ꓐꓰ ꓬꓲ ꓔꓯ ꓟꓸ ꓖꓶˍ ꓡꓳ꓿ ꓬꓲꓼ ꓤ ꓠꓬꓲ ꓤ ꓐꓴ ꓕꓱ ꓟ ꓠꓬ ꓣꓳ ꓐꓱ ꓶ ꓬꓳꓸ ꓚꓰꓼ ꓓꓰ ꓡꓰˍ ꓟ ꓥ ꓡꓳ꓿ ꓟꓲ ꓠꓯ ꓕꓲ ꓣꓳ ꓓꓵꓽ ꓙꓽˍ ꓟ ꓡꓰ ꓓꓵꓽ ꓙꓽˍ ꓡ꓾ ꓪꓴ-ꓢ ꓓꓵꓽ ꓙꓽˍ ꓟ ꓡꓰ ꓓꓵꓽ ꓙꓽˍ ꓡ꓾ ꓕꓲ ꓠꓬꓲꓽ ꓙꓰ ꓟ ꓔꓯ ꓣꓳ ꓢꓲ ꓠ ꓗꓹ ꓡꓳ꓿ ꓣꓳ ꓤꓲ ꓗꓪ ꓣꓳ ꓦꓲ ꓗꓪ ꓣꓳ ꓬꓲ ꓔꓬ ꓟ ꓟꓬꓱꓽ ꓗꓪ ꓢꓸ ꓙꓵ ꓟꓳꓼ ꓙꓱ ꓔꓳꓹ ꓜꓳꓽ ꓡ ꓕꓯ ꓣꓳ ꓟꓽ ꓓꓵꓽ ꓙꓽ ꓔ ꓟ ꓣꓳ ꓟꓽ ꓘꓳꓽ ꓔ ꓟ ꓣꓳ ꓬꓲꓼ ꓟꓬ ꓟꓽ ꓗꓳꓹ ꓔ ꓟ ꓔꓳꓹ ꓜꓳꓽ ꓡ ꓕꓯ ꓣꓳ ꓠꓬ ꓮ ꓡꓲ ꓐꓰ ꓓꓵꓽ ꓙꓽˍ ꓡ꓿ ꓟꓲ ꓠꓯ ꓞꓳ ꓤ ꓕꓲ ꓣꓳ ꓓꓵꓽ ꓙꓽˍ ꓠꓬ ꓕꓱ ꓟ ꓠꓬ ꓮꓸ ꓫꓵ ꓑꓶꓸ ꓓꓴ ꓕꓱ ꓡꓱ ꓡ ꓡ꓾ ꓮꓸ ꓫꓵ ꓑꓶꓸ ꓓꓴ ꓕꓱ ꓟ ꓥꓪ ꓔꓳꓹ ꓜꓳꓽ ꓪ ꓡ꓾ ꓥꓪ ꓠꓬ ꓕꓲ ꓫꓵꓽ ꓒꓵꓽˍ ꓡ꓾ ꓪꓴ-ꓢ ꓡꓯꓸ ꓥ ꓟꓲ ꓣꓳ ꓝꓴꓲ ꓡꓲ ꓗꓪ ꓡꓳ꓿ ꓚꓲ ꓛꓬ ꓞꓳ ꓚꓲ ꓛꓬ ꓝꓴꓲ ꓡꓲ ꓗꓪ ꓡꓳ꓿ ꓠꓱꓸ ꓐꓯꓼ ꓢꓴ ꓗꓸ ꓔꓯ ꓥ ꓟꓲ ꓝꓴꓲ ꓡꓲ ꓗꓪ ꓡꓳ꓿ ꓕꓱ ꓟ ꓮꓽ ꓟ ꓬꓰ ꓡ꓾ ꓮꓸ ꓫꓵ ꓑꓶꓸ ꓓꓴ ꓕꓱ ꓟ ꓕꓱ ꓡꓱ ꓒꓬꓱꓼ ꓡ ꓡ ꓐꓯ ꓢꓲ ꓠꓬꓲ ꓟꓳꓻ ꓔ ꓑꓳꓸ ꓮꓽ ꓙꓵ ꓔꓯ ꓝꓴꓲ ꓡꓲ ꓢꓲ ꓠꓬꓲ ꓕꓱ ꓡꓱ ꓐꓰ ꓙꓰˍ ꓣꓳ ꓠꓬ ꓟꓲ ꓠꓯ ꓞꓳ ꓤ ꓕꓲ ꓣꓳ ꓡꓰ ꓐꓰ ꓓꓵꓽ ꓙꓽ ꓔꓬ ꓡꓳ꓿ ꓪꓴ-ꓢ ꓓꓵꓽ ꓙꓽˍ ꓟ ꓡꓰ ꓓꓵꓽ ꓙꓽˍ ꓟ ꓠꓬ ꓒꓬꓱꓼ ꓡ ꓟ ꓮꓽ ꓙꓵ ꓠꓬ ꓜꓲꓻ ꓓꓴ ꓐꓱ ꓶ ꓥꓳ ꓐꓰ ꓓꓵꓽ ꓙꓽ ꓗꓪ ꓡꓳ꓿ ꓮꓽ ꓙꓵ ꓠꓬ ꓪꓴ-ꓢ ꓟꓽ ꓢꓷꓸ ꓢꓷꓸ ꓒꓬꓱꓼ ꓡ ꓫꓵꓽ ꓕꓲ ꓫꓵꓽˍ ꓟꓲ ꓟꓽ ꓙꓳ꓿ ꓮꓽ ꓙꓵ ꓠꓬ ꓪꓴ-ꓢ ꓟꓽ ꓢꓷꓸ ꓢꓷꓸ ꓐꓰ ꓟꓲ ꓠꓯ ꓕꓱ ꓟ ꓗꓪ ꓒꓬꓱꓼ ꓡ ꓫꓵꓽ ꓫꓵꓽ ꓪꓴꓽ ꓕꓲ ꓟ ꓟꓲ ꓟꓽ ꓙꓳ꓿ ꓬꓲ ꓠꓬ ꓬꓲ ꓢꓲ ꓙꓳ ꓥꓳ ꓐꓰ ꓙꓲ-ꓢꓴ ꓠꓬ ꓢꓷꓸ ꓢꓴ ꓠꓬ ꓪꓴ-ꓢ ꓓꓵꓽ ꓙꓽ ꓟ ꓡꓰ ꓓꓵꓽ ꓙꓽ ꓢꓴ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓮꓸ ꓫꓵ ꓬꓰ ꓥ ꓟꓲ ꓮ ꓡꓲ ꓫꓵꓽ ꓓꓵꓽ ꓙꓽ ꓥ ꓟꓲ ꓪꓴ-ꓢ ꓠꓬ ꓕꓱ ꓫꓵꓽ ꓕꓱ ꓡꓱ ꓫꓵꓽ ꓔꓯ ꓬꓲ ꓮ ꓡꓲ ꓟꓳꓻ ꓡ ꓐꓯ ꓟ ꓧꓶꓸ ꓕꓯ ꓝꓲꓸ ꓛꓬ ꓞꓳ ꓝꓲꓸ ꓛꓬ ꓠ ꓠꓬꓲ ꓠꓹ ꓟ ꓬꓳ ꓚꓰꓼ ꓓꓰ ꓡꓰ ꓟ ꓥ ꓡꓳ꓿ ꓥꓪ ꓞꓳ ꓜꓳꓻ ꓔꓬ ꓟ ꓥꓪ ꓢꓸ ꓕꓱ ꓔꓬ ꓟ ꓠꓬ ꓪꓴ-ꓢ ꓠꓲꓹ ꓡꓶꓽ ꓙꓳ ꓫꓵꓽ ꓥ ꓡ ꓐꓯ ꓟ ꓓꓵꓽ ꓙꓽ ꓠꓬꓲ꓿ ꓖꓳ ꓡꓱ ꓠꓬꓲ ꓢꓲ ꓒꓽ ꓬꓰ-ꓢꓴ ꓡꓯꓼ ꓫꓴ ꓬꓲ ꓞꓲ ꓓꓴ ꓐꓴ ꓔꓯ ꓐꓯ ꓟꓴ ꓖꓶ ꓟ ꓠꓬ ꓮꓽ ꓟ ꓥ ꓟꓲ ꓥꓪ ꓗꓸ ꓠꓯꓸ ꓖꓼ ꓢꓲ ꓠꓬ ꓝꓲꓸ ꓛꓬ ꓞꓳ ꓝꓲꓸ ꓛꓬ ꓗꓳ ꓓꓱꓽ ꓔꓯ ꓡꓳ ꓒꓴ ꓗꓷ ꓢꓲ ꓠꓬꓲ ꓡꓯꓼ ꓐꓳ ꓔꓶꓸ ꓡꓰ ꓑꓱꓸ ꓢꓲ ꓥꓪ ꓗꓸ ꓠꓯꓸ ꓢꓲ ꓖꓼ ꓡꓯ ꓐꓰ ꓐꓯ ꓡꓳ꓿ ꓡꓯꓼ ꓐꓳ ꓔꓶꓸ ꓓꓴ ꓕꓱ ꓟ ꓠꓬ ꓣꓳ ꓐꓱ ꓶ ꓫꓬꓼ ꓟꓬ ꓖꓶ ꓐ ꓡ ꓟ ꓙ ꓚꓱꓹ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓬꓲ ꓝꓲꓸ ꓛꓬ ꓡꓰ ꓡꓯꓼ ꓐꓳ ꓔꓶꓸ ꓔꓯ ꓑꓱꓸ ꓢꓲ ꓠꓬꓲ ꓪꓽ ꓝꓲ ꓕꓲ ꓫꓵꓽ ꓗꓪ ꓓꓯ ꓙꓰ ꓟ ꓥ ꓡꓳ꓿ ꓣꓳ ꓮꓽ ꓙꓵ ꓗꓷ ꓥ ꓣꓳ ꓮꓽ ꓙꓵ ꓢꓴ ꓥ ꓟꓲ ꓢꓲ ꓒꓽ ꓬꓰ-ꓢꓴ ꓗꓸ ꓠꓯꓸ ꓖꓼ ꓢꓴ ꓥ ꓟ ꓑꓶꓸ ꓓꓴ ꓡꓯꓼ ꓐꓳ ꓔꓶꓸ ꓓꓴ ꓝꓲꓸ ꓛꓬ ꓡꓯꓼ ꓐꓳ ꓔꓶꓸ ꓓꓴ ꓔꓯ ꓑꓱꓸ ꓠ ꓗꓹ ꓡꓳ꓿ ꓡꓯꓼ ꓐꓳ ꓔꓶꓸ ꓓꓴ ꓐꓯ ꓟ ꓠꓬ ꓣꓳ ꓢꓸ ꓙꓵ ꓟꓶ ꓙꓲ ꓓꓴ ꓥ ꓡꓳ꓿ ꓠꓲꓹ ꓢꓸ ꓓꓴ ꓥ ꓡꓳ꓿ ꓕꓱ ꓟ ꓔꓯ ꓪꓴ-ꓢ ꓔꓯ ꓦ ꓡꓱ ꓢꓲ ꓠꓬꓲ ꓜꓲꓽ ꓢꓲ ꓠꓬꓲ ꓙꓲˍ ꓥꓳ ꓐꓯ ꓠꓬ ꓣꓳ ꓠꓬ ꓢꓲ ꓒꓽ ꓬꓰ-ꓢꓴ ꓬꓲ ꓝꓲ ꓓꓴ ꓢꓲ ꓒꓽ ꓬꓰ-ꓢꓴ ꓗꓸ ꓠꓯꓸ ꓖꓼ ꓢꓴ ꓚꓱ ꓚꓱ ꓒꓬꓱꓼ ꓙꓰˍ ꓥꓳ꓿ ꓟꓲ ꓠꓯ ꓕꓱ ꓟ ꓗꓪ ꓙꓱꓽˍ ꓟ ꓙꓱꓽ ꓪꓽ ꓙꓱꓽ ꓐ ꓡ ꓟ ꓙꓱꓽ ꓪꓽ ꓟꓶ ꓥ ꓟꓲ ꓣꓳ ꓦ ꓝꓲꓸ ꓛꓬ ꓦ ꓕꓱ ꓟ ꓫꓵꓻ ꓠꓬ ꓝꓲꓸ ꓛꓬ ꓦ ꓕꓱ ꓟ ꓟꓶꓽ ꓬꓰ ꓠꓬ ꓮꓸ ꓫꓵ ꓜꓲ ꓖꓴ ꓙꓳˍ ꓡ ꓐꓰ ꓢꓲ ꓒꓽ ꓬꓰ-ꓢꓴ ꓣꓳ ꓔꓯ ꓠ ꓠꓬꓲ ꓔ ꓡꓳ꓿ ꓖꓳ ꓡꓱ ꓠꓬꓲ ꓤ ꓠꓬꓲ ꓤ ꓐꓴ ꓦ ꓜꓲ ꓖꓴ ꓙꓳ ꓠꓹ ꓟ ꓐꓱ ꓶ ꓦ ꓐꓱ ꓶ ꓫꓬꓼ ꓕꓵꓼ ꓠꓹ ꓟ ꓐꓱ ꓶ ꓕꓲ ꓠꓬꓲ ꓕꓲ ꓠꓬꓲ ꓙꓳ ꓚꓱꓹ ꓟ ꓮꓽ ꓙꓵ ꓗꓪ ꓦ ꓐꓳ ꓙꓽ ꓠꓹ ꓟ ꓦ ꓐꓳ ꓶ ꓔꓯ ꓠꓬꓽ ꓠꓬꓲ ꓐꓶꓹ ꓠꓬꓲ ꓫꓬꓼ ꓕꓵꓼ ꓙꓰ ꓡꓯ꓿ ꓮ ꓡꓲꓳ ꓐꓯ ꓠꓬ ꓣꓳ ꓟꓲ ꓠꓯ ꓕꓱ ꓟ ꓧꓪꓽ ꓗꓳ ꓡꓰ ꓕꓱ ꓟ ꓠꓬ ꓕꓲ ꓑꓹ ꓤ ꓡꓰ ꓔꓬ ꓪ ꓡꓳ꓿ ꓕꓲ ꓠꓬꓲ ꓙꓳ ꓠꓬ ꓟꓶꓽ ꓬꓰ ꓥꓳ ꓒꓬꓱꓼ ꓬꓰ ꓥꓳ ꓖꓳ ꓡꓱ ꓐꓯ ꓥ ꓟꓲ ꓦ ꓠꓬ ꓕꓲ ꓞꓲꓼ ꓟꓽ ꓟꓶꓽ ꓬꓰ꓿ ꓣꓳ ꓧꓪꓽ ꓗꓳ ꓓꓱ ꓫꓵꓻ ꓓ ꓟ ꓧꓪꓽ ꓗꓳ ꓓꓱ ꓕꓱ ꓟ ꓔꓯ ꓝꓸ ꓔꓬ ꓕꓯ ꓕꓲ ꓑꓹ ꓗꓪ ꓦ ꓐꓱ ꓶ ꓟꓲ ꓟꓽ ꓟꓲ ꓡꓲ ꓡꓲ ꓐꓰ ꓫꓬꓼ ꓕꓵꓼ ꓙꓰ ꓡꓯ꓿ ꓦ ꓐꓱ ꓶ ꓠꓬ ꓪꓴ-ꓢ ꓐꓯ ꓘꓶ ꓠ ꓠꓹ ꓟ ꓝꓲꓸ ꓛꓬ ꓢꓸ ꓙꓵ ꓟꓶ ꓙꓲ ꓓꓴ ꓔꓯ ꓪꓴ-ꓢ ꓟꓬꓱ ꓓꓳꓽ ꓓꓳ ꓠꓹ ꓟ ꓐꓱ ꓶ ꓑꓱꓸ ꓙꓰˍ ꓟ ꓞꓳ ꓙꓰˍ ꓟ ꓔꓯ ꓐꓯˍ ꓡꓳ꓿ ꓖꓳ ꓡꓱ ꓠꓬꓲ ꓝꓲꓸ ꓛꓬ ꓡꓯꓼ ꓐꓳ ꓔꓶꓸ ꓓꓴ ꓑꓱꓸ ꓔ ꓢꓲ ꓠꓬꓲ ꓟꓽ ꓱꓼ ꓠꓱ ꓠꓱ ꓮꓽ ꓟ ꓔꓯ ꓟꓲ ꓝꓴꓲ ꓟꓽ ꓡꓲ ꓡꓲ ꓐꓰ ꓪꓴ-ꓢ ꓗꓪ ꓗꓸ ꓠꓯꓸ ꓖꓼ ꓞꓳ ꓙꓰ ꓡꓯ ꓐꓰ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿